ꓠꓲꓹ ꓠꓯꓹ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓢꓯꓸ ꓕꓲ ꓪꓸ ꓦ ꓗꓪ ꓢꓯꓼ ꓖꓶ ꓠꓲꓹ ꓫꓵˍ ꓡꓳ꓿ ꓣꓳ ꓪꓴ-ꓢ ꓦ ꓡꓱ ꓢꓴ ꓠꓬ ꓟꓲ ꓠꓯ ꓗꓪ ꓔꓬ ꓕꓯ ꓕꓲ ꓪꓸ ꓕꓲ ꓪꓸ ꓠꓬ ꓟꓲ ꓠꓯ ꓗꓪ ꓟ ꓫꓵꓽ ꓪꓴ ꓪꓴꓽ ꓧꓶ ꓓꓴ ꓗꓪ ꓐꓰ ꓬꓲ ꓫꓵꓽ ꓬꓲ ꓙꓰ ꓕꓲ ꓣꓳ ꓠꓲ ꓕꓲ ꓣꓳ ꓓꓳꓹ ꓜꓳꓽˍ ꓟ ꓟꓽ ꓫꓵꓸ ꓡꓯꓽ ꓘꓳ꓿ ꓕꓱ ꓡꓱ ꓫꓵꓽ ꓓꓳꓹ ꓜꓳꓽ ꓡ ꓕꓯ ꓪꓴ-ꓢ ꓠꓯꓸꓼ ꓗꓪ ꓐꓰ ꓕꓽ ꓧꓹ ꓬꓰ ꓐꓰ ꓐꓯˍ ꓟ ꓔꓶ ꓙꓰꓽ ꓗꓪ ꓐꓰ ꓢꓯꓼ ꓖꓶ ꓠꓲꓹ ꓫꓵˍ ꓡꓳ꓿ ꓕꓱ ꓡꓱ ꓧꓹ ꓬꓰ ꓗꓷ ꓕꓯ ꓠꓬ ꓣꓳ ꓐꓱ ꓶ ꓡꓯ ꓟꓲ ꓠꓲ ꓪꓴꓽ ꓧꓶ ꓓꓴ ꓓꓳꓹ ꓜꓳꓽ ꓡ ꓡꓳ꓿ ꓖꓳ ꓟ ꓑꓳꓸ ꓓꓴ ꓕꓱ ꓡꓱ ꓫꓵꓽ ꓧꓹ ꓬꓰ ꓔꓬ ꓢꓴ ꓐꓴ ꓟꓸ ꓟꓲ ꓕꓱ ꓟ ꓔꓯ ꓑ ꓙꓽˍ ꓕꓯ ꓠꓬ ꓪꓴ-ꓢ ꓠꓯꓸꓼ ꓗꓪ ꓝꓮꓲ ꓕꓲ ꓪꓺꓼ ꓬꓲꓼ ꓡꓯ ꓐꓰ ꓐꓯˍ ꓟ ꓗꓪ ꓐꓰ ꓢꓯꓼ ꓖꓶ ꓠꓲꓹ ꓫꓵˍ ꓡꓳ꓿ ꓢꓲ ꓫꓸ ꓕꓳ ꓶ ꓗꓪ ꓠꓽ-ꓳ-ꓟꓲ ꓐꓴ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓠꓽ-ꓳ-ꓟꓲ ꓐꓴ ꓕꓲ ꓦꓲ ꓠꓬ ꓐꓱ-ꓡꓱ-ꓦꓲ ꓐꓰ ꓐꓯˍ ꓟ ꓑ ꓑ ꓦꓲ ꓐꓰ ꓐꓯˍ ꓟ ꓡꓳ ꓒꓱ ꓗꓪ ꓐꓹ ꓐ ꓪꓴ-ꓢ ꓡꓰ ꓬꓲ ꓪꓽ ꓕꓲ ꓦꓲ ꓔꓯ ꓗꓶ ꓔ ꓡꓳ꓿ ꓖꓳ ꓡꓱ ꓥ ꓟꓲ ꓟꓵꓽ ꓪꓸ ꓟ ꓗꓪ ꓮꓸ ꓔꓲꓸ ꓤ ꓫꓸ ꓓꓴ ꓕꓱ ꓡꓱ ꓓꓳꓹ ꓜꓳꓽ ꓡ ꓕꓯ ꓠꓬ ꓬꓲ ꓪꓽ ꓠꓬ ꓖꓳ ꓟ ꓔꓯ ꓟꓽ ꓓꓳꓹ ꓘꓴ ꓟ ꓑꓳꓸ ꓓꓴ ꓬꓲ ꓪꓽ ꓠꓬ ꓟꓲꓽ ꓠꓲ ꓢꓻˍ ꓟ ꓟꓵꓽ ꓗꓪ ꓚꓱꓸ ꓬꓯꓼ ꓠꓹ ꓟ ꓐꓱ ꓶ ꓓꓵꓽ ꓙˍ ꓡꓳ꓿ ꓕꓱ ꓡꓱ ꓓꓵꓽ ꓙˍ ꓕꓯ ꓬꓲ ꓪꓽ ꓠꓬ ꓮ ꓡꓲ ꓑ ꓙꓽˍ ꓡꓳ ꓐꓰ ꓐꓯ ꓕꓯ ꓠꓬ ꓟꓳꓻ-ꓐꓱ ꓟꓵꓽ ꓗꓪ ꓠꓬ ꓜꓽ ꓪ ꓡꓳ ꓓꓳ ꓪ ꓡꓳ ꓐꓰ ꓐꓯˍ ꓟ ꓑ ꓙꓽ ꓗꓷ ꓕꓯ ꓠꓬ ꓕꓲ ꓧꓪꓹ ꓠꓲ ꓬꓲ ꓪꓽ ꓕꓲ ꓦꓲ ꓡꓰ ꓠꓬ ꓖꓳ ꓗꓪ ꓚꓱꓸ ꓬꓰˍ ꓡꓳ꓿ ꓖꓳ ꓡꓱ ꓚꓱꓸ ꓬꓰ ꓢꓲ ꓠꓲ ꓖꓳ ꓗꓪ ꓛꓲ ꓬꓰ ꓗꓷ ꓕꓯ ꓠꓬ ꓬꓲ ꓪꓽ ꓐꓱ ꓶ ꓠꓬ ꓟꓲ ꓠꓲ ꓠꓲꓹ ꓟ ꓫꓸ ꓓꓴ ꓪꓴꓽ ꓧꓶ ꓓꓴ ꓓꓳꓹ ꓜꓳꓽˍ ꓡꓳ꓿ ꓦꓲ ꓢꓲ ꓒꓽ ꓥ ꓟꓲ ꓫꓵꓻ ꓤ ꓠꓱ ꓠꓬꓲꓽ ꓫꓵꓸ ꓥ ꓟꓲ ꓫꓵꓻ ꓓꓴ ꓗꓷ ꓬꓰˍ ꓡꓳ꓿ ꓛꓲ ꓟ ꓠꓬꓲꓽ ꓣꓳ ꓤ ꓙꓰ ꓓ ꓬꓰˍ ꓡꓳ꓿ ꓖꓳ ꓠꓬ ꓬꓲ ꓠꓬ ꓠꓲꓹ ꓟ ꓫꓸ ꓢꓲ ꓠꓲ ꓬꓲ ꓝꓮꓲ ꓕꓲ ꓧꓪ ꓪꓴ-ꓢ ꓡꓰ ꓬꓲ ꓪꓽ ꓔꓯ ꓗꓶ ꓔ ꓟ ꓟꓵꓽ ꓖꓳ ꓟ ꓗꓪ ꓬꓲ ꓠ ꓠꓹ ꓗꓷ ꓕꓯ ꓠꓬ ꓟꓵꓽ ꓳꓸ ꓟ ꓔꓯ ꓪꓴ-ꓢ ꓡꓰ ꓝꓮꓲ ꓶ ꓥꓳꓽ ꓙꓱꓽ ꓖꓶˍ ꓙꓳ ꓐꓰ ꓐꓯˍ ꓟ ꓑ ꓙꓽ ꓗꓷ ꓕꓯ ꓠꓬ ꓬꓲ ꓠꓬ ꓬꓲꓼ ꓙꓰ ꓠꓲꓹ ꓫꓵˍ ꓡꓳ꓿ ꓠꓬꓲꓸ ꓠꓬꓲ ꓬꓲ ꓘꓴꓽ ꓠꓯꓸꓼ ꓗꓪ ꓐꓰ ꓬꓲ ꓬꓲꓼ ꓙꓰ ꓠꓲꓹ ꓫꓵˍ ꓟ ꓠꓲꓹ ꓟ ꓘꓴꓽ ꓠꓯꓸꓼ ꓗꓪ ꓐꓰ ꓬꓲ ꓟꓵꓽ ꓗꓪ ꓬꓲ ꓠꓬ ꓬꓲꓼ ꓡ ꓕꓯ ꓬꓲ ꓖꓴ ꓓꓵ ꓗꓪ ꓮꓸ ꓫꓵ ꓟꓽ ꓙꓳ꓿ ꓬꓲ ꓚ ꓬꓲꓼ ꓥ ꓟꓲ ꓮꓽ ꓙꓵ ꓖꓴ ꓣꓳ꓿ ꓬꓲ ꓮ ꓐꓲ ꓬꓲ ꓦꓲ ꓢꓲ ꓒꓽ ꓥ ꓟꓲ ꓫꓵꓻ ꓘꓶꓽ ꓣꓳ꓿ ꓬꓲ ꓛꓲ ꓟ ꓕꓲ ꓣꓳ ꓤ ꓠꓬꓲ ꓬꓲ ꓠꓬ ꓬꓲꓼ ꓡ ꓡꓳ꓿ ꓖꓳ ꓡꓱ ꓥ ꓟꓲ ꓟꓸ ꓟꓲ ꓕꓱ ꓟ ꓔꓯ ꓬꓲ ꓚ ꓟꓲ ꓕꓱ ꓟ ꓔꓯ ꓬꓲ ꓘꓶꓽ ꓢꓲꓼ ꓢꓲ ꓠꓲ ꓣꓳ ꓵ ꓖꓶ ꓕꓯ ꓠꓬ ꓢꓷꓸ ꓪ ꓟ ꓠꓬ ꓪꓴ-ꓢ ꓠꓯꓸꓼ ꓗꓪ ꓬꓲꓼ ꓡ ꓢꓴ ꓠꓽ-ꓳ-ꓟꓲ ꓔꓯ ꓪꓴ-ꓢ ꓠꓬ ꓠꓲꓹ ꓗꓴ ꓖꓶˍ ꓡꓳ꓿ ꓦ-ꓡꓱ-ꓡꓴ-ꓬ꓿ ꓖꓳ ꓟ ꓑꓳꓸ ꓓꓴ ꓠꓬꓲꓸ ꓠꓬꓲ ꓠꓴ ꓘꓴꓽ ꓠꓯꓸꓼ ꓗꓪ ꓪꓴ-ꓢ ꓠꓯꓸꓼ ꓗꓪ ꓐꓰ ꓥꓪ ꓠꓽ ꓟꓲꓽ ꓠꓲ ꓙꓲˍ ꓟ ꓗꓪ ꓐꓰ ꓐꓯ ꓢꓲ ꓓꓵꓽ ꓙꓽ ꓢꓲ ꓠꓲ ꓧꓹ ꓬꓲꓼ ꓔꓬ ꓢꓴ ꓐꓴ ꓟꓸ ꓟꓲ ꓕꓱ ꓟ ꓑ ꓙꓽˍ ꓕꓯ ꓝꓮꓲ ꓪꓴ-ꓢ ꓠꓯꓸꓼ ꓗꓪ ꓬꓲꓼ ꓡꓯ꓿ ꓪꓴ-ꓢ ꓠꓴ ꓔꓯ ꓠꓲꓹ ꓗꓴ ꓖꓶ ꓠꓲꓹ ꓫꓵˍ ꓡꓳ꓿ ꓠ-ꓳ-ꓟꓲ ꓔꓯ ꓠꓲꓹ ꓗꓴ ꓖꓶˍ ꓟ ꓡꓰ ꓐꓰ ꓠꓴ ꓔꓯ ꓪꓴ-ꓢ ꓠꓲꓹ ꓗꓴ ꓖꓶ ꓐ ꓡ ꓡꓳ꓿ ꓖꓳ ꓟ ꓑꓳꓸ ꓓꓴ ꓬꓲꓼ ꓡꓯ꓾ ꓪꓴ-ꓢ ꓦꓲ ꓗꓪ ꓬꓲꓼ ꓡꓯ ꓐꓰ ꓢꓯꓼ ꓖꓶ ꓠꓲꓹ ꓫꓵˍ ꓡꓳ꓿ ꓠꓸ ꓐ ꓠꓬꓲꓽ ꓣꓳ ꓚ ꓟꓲꓽ ꓗꓪ ꓐꓰ ꓠꓬ ꓣꓴ-ꓕꓱ ꓚ ꓟꓲꓽ ꓗꓪ ꓐꓰ ꓢꓯꓼ ꓖꓶ ꓠꓲꓹ ꓫꓵˍ ꓡꓳ꓿ ꓠ-ꓳ-ꓟꓲ ꓔꓯ ꓛꓵꓼ ꓟ ꓠꓬꓲꓽ ꓣꓳ ꓙꓳˍ ꓡꓳ꓿ ꓬꓲ ꓮꓸ ꓝꓲ ꓠꓬ ꓬꓲꓼ ꓙꓰˍ ꓡꓳ꓿ ꓣꓴ-ꓕꓱ ꓠꓬ ꓟꓽ ꓬꓲꓼ ꓙꓰ꓾ ꓠꓴ ꓪꓴ-ꓢ ꓠꓬ ꓥꓪ ꓪꓴ-ꓢ꓾ ꓠꓴ ꓗꓸ ꓠꓯꓸ ꓢꓴ ꓥꓪ ꓛꓳꓹ ꓥꓳ ꓐꓰ ꓐꓯ ꓢꓲ ꓠꓲ ꓓꓵꓽ ꓙꓽ ꓞꓲꓹ ꓡꓳ꓿ ꓖꓳ ꓟ ꓑꓳꓸ ꓓꓴ ꓣꓴ-ꓕꓱ ꓕꓱ ꓟ ꓔꓯ ꓥ ꓟꓲ ꓪꓴ-ꓢ ꓶꓼ ꓥꓳ ꓙꓱꓽ ꓖꓶˍ ꓡꓳ꓿ ꓣꓴ-ꓕꓱ ꓬꓲ ꓚ ꓟꓲꓽ ꓕꓱ ꓟ ꓠꓬ ꓟꓽ ꓙꓲ꓾ ꓬꓲ ꓪꓽ ꓟꓳꓻ-ꓐꓱ ꓞꓳ ꓫꓵꓽ ꓕꓱ ꓟ ꓠꓬ ꓪꓴ-ꓢ ꓠꓲꓹ ꓜꓳˍ ꓟ꓾ ꓪꓴ-ꓢ ꓠꓲꓹ ꓒꓳꓹˍ ꓟ ꓞꓳ ꓫꓵꓽ ꓥ ꓡꓳ꓿ ꓮ ꓡꓲ ꓫꓵꓽ ꓞꓳ ꓫꓵꓽ ꓥ ꓡꓳ ꓐꓰ ꓐꓯ ꓕꓯ ꓠꓬ ꓡꓳ-ꓔꓯ ꓠꓲ ꓬꓲ ꓮꓸ ꓟꓲꓽ ꓐꓴ ꓕꓱ ꓡꓱ ꓬꓲꓼ ꓔ ꓢꓲ ꓠꓲ ꓦꓵꓻ ꓔ ꓟ ꓤ ꓠꓱ ꓞꓲ ꓤ ꓡꓯꓹ ꓤ ꓥ ꓡꓳ꓿ ꓖꓳ ꓟ ꓑꓳꓸ ꓓꓴ ꓮꓽ ꓐ ꓠꓲ ꓮꓸ ꓟꓲꓽ ꓠꓲ ꓬꓲꓼ ꓔ ꓢꓲ ꓦꓵꓻ ꓔ ꓟ ꓞꓲ ꓤ ꓡꓯꓹ ꓤ ꓥ ꓟ ꓑꓳꓸ ꓓꓴ ꓪꓴ-ꓢ ꓠꓲꓹ ꓒꓳꓹˍ ꓡꓳ꓿ ꓪꓴ-ꓢ ꓟꓽ ꓠꓱ ꓟ ꓞꓳ ꓫꓵꓽ ꓥ ꓡꓳ꓿ ꓖꓳ ꓡꓱ ꓥ ꓟꓲ ꓬꓲ ꓪꓽ ꓞꓳ ꓫꓵꓽ ꓘꓴꓽ ꓠꓯꓸꓼ ꓗꓪ ꓐꓰ ꓣꓴ-ꓕꓱ ꓕꓱ ꓟ ꓠꓬ ꓠꓴ ꓪꓴ-ꓢ ꓠꓬ ꓥꓪ ꓪꓴ-ꓢ ꓐꓰ ꓐꓯ ꓢꓲ ꓠꓲ ꓪꓴ-ꓢ ꓦꓲ ꓕꓴꓽ ꓘꓴꓽ ꓠꓯꓸꓼ ꓗꓪ ꓬꓲꓼ ꓡ ꓡꓳ꓿ ꓪꓴ-ꓢ ꓡ ꓞꓳ ꓔꓬ ꓟ ꓟꓵꓽ ꓗꓪ ꓬꓲ ꓠꓬ ꓛꓳ ꓡ ꓡꓳ꓿ ꓖꓳ ꓢꓲ ꓠꓲ ꓪꓴ-ꓢ ꓔꓯ ꓬꓲ ꓘꓳ ꓣꓴˍ ꓡꓳ꓿ ꓖꓳ ꓟ ꓑꓳꓸ ꓓꓴ ꓣꓴ-ꓕꓱ ꓬꓲ ꓚ ꓟꓲꓽ ꓔꓯ ꓥ ꓟꓲ ꓪꓴ-ꓢ ꓠꓬ ꓒꓳꓹ ꓬꓰ ꓝꓲˍ ꓡꓳ꓿ ꓑꓴꓲ ꓬꓰ ꓝꓲˍ ꓡꓳ꓿ ꓬꓲ ꓮꓽ ꓒꓵꓽ ꓮ ꓑ ꓚ ꓟꓲꓽ ꓟꓽ ꓙꓲ ꓥ ꓟꓲ ꓬꓲ ꓞꓲꓼ ꓤ ꓡꓯꓹ ꓤ ꓗꓪ ꓬꓰ-ꓢꓴ ꓢꓲ ꓒꓽ ꓦꓵ ꓡ ꓡꓳ꓿ ꓦ-ꓡꓱ-ꓡꓴ-ꓬ꓿ ꓬꓲ ꓮꓸ ꓝꓲ ꓠꓬ ꓟꓲ ꓠꓯ ꓑꓯꓸ ꓟ ꓬꓲ ꓪꓽ ꓞꓳ ꓫꓵꓽ ꓗꓪ ꓬꓲꓼ ꓙꓰˍ ꓟ ꓗꓪ ꓐꓰ ꓬꓲ ꓚ ꓟꓲꓽ ꓠꓬ ꓟꓽ ꓐꓳ ꓔ ꓢꓲꓽ ꓫꓬ ꓕꓳ ꓗꓪ ꓣꓴ-ꓕꓱ ꓠꓬ ꓪꓴ-ꓢ ꓠꓯꓸꓼ ꓗꓪ ꓬꓲꓼ ꓡ ꓟ ꓑꓳꓸ ꓓꓴ ꓬꓲ ꓞꓲꓼ ꓤ ꓡꓯꓹ ꓤ ꓔꓯ ꓪꓴ-ꓢ ꓠꓬ ꓶꓼ ꓥꓳ ꓙꓱ ꓖꓶˍ ꓡꓳ꓿ ꓕꓱ ꓟ ꓣꓳ ꓐꓱ ꓶ ꓢꓯꓼ ꓪꓽ ꓒꓲꓼ ꓡ ꓡꓳ꓿ ꓣꓳ ꓔꓯ ꓢꓳ ꓣꓴ ꓓꓴ ꓒꓲꓼ ꓡ ꓡꓳ꓿ ꓣꓴ-ꓕꓱ ꓙ ꓖꓴ ꓗꓪ ꓐꓰ ꓠꓬꓲꓸ ꓠꓬꓲ ꓟꓸ ꓟꓲ ꓕꓱ ꓟ ꓗꓪ ꓐꓰ ꓠꓴ ꓔꓯ ꓥ ꓟꓲ ꓠꓴ ꓦꓲ ꓕꓴ ꓔꓯ ꓥ ꓟꓲ ꓢꓯꓼ ꓖꓶ ꓠꓲꓹ ꓫꓵˍ ꓡꓳ꓿ ꓠꓴ ꓮꓽ ꓒꓵꓽ ꓮ ꓑ ꓮ ꓡꓲ ꓫꓵꓽ ꓚ ꓟꓲꓽ ꓟꓽ ꓙꓲ ꓥ ꓟꓲ ꓪꓴ-ꓢ ꓟꓲꓸ ꓙꓽ ꓗꓪ ꓮ ꓡꓲ ꓫꓵꓽ ꓝꓴꓲ ꓓꓽ ꓟ ꓬꓰ ꓔ ꓥ ꓟꓲ ꓠꓴ ꓪꓽ ꓚ ꓟꓲꓽ ꓠꓬ ꓙꓱ ꓘꓶꓽ ꓟꓶ ꓔ ꓟ ꓚ ꓟꓲꓽ ꓥ ꓟꓲ ꓪꓴ-ꓢ ꓦꓲ ꓗꓪ ꓬꓲꓼ ꓡꓯ꓾ ꓪꓴ-ꓢ ꓠꓯꓸꓼ ꓗꓪ ꓬꓲꓼ ꓡꓯ꓾ ꓠꓴ ꓞꓲꓼ ꓤ ꓡꓯꓹ ꓤ ꓔꓯ ꓪꓴ-ꓢ ꓶꓼ ꓥꓳ ꓙꓱ ꓖꓶ ꓐ ꓡ ꓡꓳ꓿ ꓣꓴ-ꓕꓱ ꓔꓯ ꓶꓼ ꓥꓳ ꓙꓱ ꓖꓶˍ ꓟ ꓡꓰ ꓐꓰ ꓠꓴ ꓔꓯ ꓶꓼ ꓥꓳ ꓙꓱ ꓖꓶ ꓐ ꓡ ꓡꓳ ꓐꓰ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓡꓳ꓿ ꓪꓴ-ꓢ ꓐꓯ ꓘꓶꓽ ꓕꓱ ꓟ ꓑ ꓙꓽˍ ꓕꓯ ꓠꓴ ꓐꓱ ꓶ ꓥ ꓡꓳ ꓐꓰ ꓘꓳ ꓣꓴ ꓢꓲ ꓠꓲ ꓪꓴ-ꓢ ꓠꓯꓸꓼ ꓗꓪ ꓬꓲꓼ ꓡꓯ꓿ ꓮ ꓘꓶ ꓛꓲ ꓝꓴꓲ ꓓꓽ ꓟ ꓙꓳˍ ꓥ ꓟꓲ ꓪꓴ-ꓢ ꓠꓬ ꓝꓴꓲ ꓕꓯ ꓟ ꓔꓯ ꓢꓲꓽ ꓫꓬ ꓝꓲ ꓐ ꓡ ꓢꓴ꓾ ꓠꓴ ꓪꓴ-ꓢ ꓠꓯꓸ ꓗꓪ ꓐꓰ ꓧꓹ ꓬꓰ ꓥ ꓟꓲ ꓪꓴ-ꓢ ꓦꓲ ꓗꓪ ꓬꓲꓼ ꓡ ꓕꓯ ꓠꓬ ꓠ-ꓳ-ꓟꓲ ꓔꓯ ꓪꓴ-ꓢ ꓠꓲꓹ ꓗꓴ ꓖꓶˍ ꓟ ꓡꓰ ꓐꓰ ꓠꓴ ꓔꓯ ꓥ ꓟꓲ ꓠꓲꓹ ꓗꓴ ꓖꓶ ꓐ ꓡ ꓡꓳ ꓐꓰ ꓪꓴ-ꓢ ꓐꓯ ꓘꓶ ꓗꓪ ꓐꓰ ꓠꓲꓹ ꓗꓴ ꓢꓯꓼ ꓖꓶ ꓩꓴ ꓡ ꓡꓳ꓿ ꓢꓯꓼ ꓪꓽ ꓒꓲꓼ ꓡ ꓝꓲ꓿